ꓮꓽ ꓙꓵ ꓔꓯ ꓧꓪ ꓧꓪ꓿ ꓧꓪ ꓗꓴꓸ ꓕꓲ ꓐꓱ ꓶ ꓝꓲ ꓖꓴ ꓙꓳˍ ꓟ ꓚ ꓛꓲ ꓚ ꓛꓲ ꓚꓱꓹ ꓔꓯ ꓐꓯ ꓟꓴ ꓖꓶˍ ꓟ ꓚꓱꓹ ꓗꓪ ꓐꓰ ꓠꓬꓲꓸ ꓠꓬꓲ ꓗꓪ ꓠꓬ ꓥ ꓟ ꓝꓲ ꓬꓰˍ ꓟ ꓝꓲ ꓝꓲ ꓖꓴ ꓙꓳˍ ꓟ ꓚꓱꓹ ꓔꓯ ꓐꓯ ꓟꓴ ꓖꓶ ꓩꓴ ꓡ ꓥꓳ꓿ ꓥ ꓝꓲ ꓬꓰˍ ꓟ ꓝꓲ ꓝꓲ ꓖꓴ ꓙꓳˍ ꓐꓯ ꓗꓷ ꓕꓯ ꓠꓬ ꓟꓬꓽ ꓠꓬꓲ ꓠꓽ ꓮ ꓡꓲ ꓟ ꓔꓯ ꓧꓶꓸ ꓕꓯ ꓟꓳꓻˍ ꓡ꓿ ꓥ ꓟ ꓝꓲ ꓬꓰˍ ꓟ ꓝꓲ ꓐꓯ ꓗꓷ ꓕꓯ ꓠꓽ ꓣꓳ ꓟꓬꓽ ꓟ ꓙꓽ ꓫꓵꓽ ꓕꓲ ꓟ ꓥ ꓟ ꓟꓶ ꓦꓲ ꓥ ꓔꓯ ꓞꓼ ꓐꓰ ꓓꓵꓽ ꓙꓽ ꓟꓶ ꓡ ꓟ ꓥ ꓡ꓿ ꓣꓳ ꓟꓽ ꓢꓷꓸ ꓔ ꓟ ꓠꓬ ꓥ ꓟ ꓝꓲ ꓬꓰˍ ꓟ ꓝꓲ ꓗꓪ ꓣꓳ ꓧꓪ ꓗꓴꓸ ꓓꓵ ꓐꓱ ꓶ ꓝꓲ ꓖꓴ ꓮꓽ ꓟꓬꓹ ꓙꓳˍ ꓡꓳ ꓐꓯ ꓟ ꓥ ꓡꓳ꓿ ꓥ ꓟ ꓝꓲ ꓗꓪ ꓥ ꓟ ꓢꓶꓽ ꓡꓰ ꓐꓰ ꓬꓰˍ ꓟ ꓢꓶꓽ ꓡꓰ ꓐꓰ ꓑꓳ-ꓔꓯ-ꓢꓲ-ꓬꓴ ꓐꓰ ꓪꓲ-ꓔ-ꓟꓲ B6 ꓢꓯꓼ ꓮꓽ ꓟꓬꓹ ꓙꓳˍ ꓟ ꓥ ꓢꓲ ꓩꓮꓲ-ꓐ ꓢꓯꓼ ꓥ ꓟꓲ ꓮꓽ ꓟꓬꓹ ꓙꓳˍ ꓟ ꓑꓶꓸ ꓓꓴ ꓧꓪ ꓗꓴꓸ ꓓꓵ ꓐꓱ ꓶ ꓝꓲ ꓖꓴ ꓙꓳ ꓡ ꓝꓲˍ ꓟ ꓙꓽ ꓓꓴ ꓘꓴ ꓗꓪ ꓕꓲ ꓟ ꓥ ꓡꓳ ꓐꓰ ꓑꓯꓽ ꓓꓻˍ ꓟ ꓥ ꓡꓳ꓿ ꓥ ꓟ ꓢꓶꓽ ꓙꓽ ꓗꓷ ꓕꓯ ꓧꓪ ꓗꓴꓸ ꓓꓵ ꓐꓱ ꓶ ꓝꓲ ꓓꓴ ꓮꓽ ꓟꓬꓹ ꓙꓳˍ ꓟ ꓔꓯ ꓮꓽ ꓙꓵ ꓢꓷꓸ ꓔ ꓥ ꓟꓲ ꓥ ꓝꓲ ꓙꓽˍ ꓠꓬ ꓧꓪ ꓗꓴꓸ ꓓꓵ ꓔꓬ ꓢ ꓓꓴ ꓐꓱ ꓶ ꓝꓲ ꓖꓴ ꓙꓳˍ ꓟ ꓔꓯ ꓠꓽ ꓮꓽ ꓟꓬꓹ ꓟꓽ ꓚ ꓪ ꓡꓰ ꓢꓰ꓿ ꓫꓸ ꓢꓴ ꓟꓶ ꓢꓴ ꓐꓴ ꓙꓽ ꓓꓴ ꓠꓬ ꓥ ꓝꓲ ꓥ ꓟ ꓝꓲ ꓥ ꓡꓳ ꓐꓰˍ ꓡꓰ ꓓꓵꓽ ꓙꓽ ꓢꓲ ꓟꓶ ꓦꓲ ꓗ ꓗꓪ ꓧꓳꓽ ꓙꓽˍ ꓟ ꓗꓪ ꓞꓲꓼ ꓡꓰ ꓢꓷꓸ ꓔ ꓟ ꓥ ꓡꓳ꓿ ꓮ ꓟꓶ ꓗꓪ ꓠꓬ ꓥ ꓝꓲ ꓔꓯ ꓔꓲ ꓛꓲ ꓐꓰ ꓑꓯꓸ ꓙꓽ ꓫꓳꓽ ꓙꓽˍ ꓟ ꓡꓰ ꓟꓽ ꓞꓲ ꓥ ꓝꓲ ꓒꓬꓱꓽ ꓬꓰ ꓔꓴˍ ꓟ ꓟꓲ ꓮꓽ ꓘꓶꓸ ꓬꓰ ꓔꓴ ꓡ ꓔꓬ ꓟ ꓥ ꓢꓲ ꓠꓬꓲ ꓲ-ꓕꓽ-ꓠꓯꓸ ꓗꓪ ꓥ ꓟꓲ ꓮꓽ ꓟꓬꓹ ꓐꓯ ꓔꓬ ꓗꓪ ꓟ ꓙꓳˍ ꓡꓳ꓿ ꓖꓳ ꓡꓱ ꓠꓬꓲ ꓥ ꓝꓲ ꓠꓬ ꓮ ꓡꓲ ꓫꓵꓽ ꓝꓲ ꓖꓴ ꓔꓯ ꓖꓶˍ ꓡ ꓐꓯ ꓟ ꓔꓯ ꓐꓯ ꓟ ꓖꓶ ꓩꓴ ꓡ ꓥꓳ꓿ ꓠꓽ ꓑ ꓕꓲ ꓥ ꓝꓲ ꓒꓬꓱꓽ ꓬꓰ ꓔꓯ ꓕꓲ ꓠꓽ ꓘꓴ ꓗꓪ ꓕꓲ ꓧꓪꓹ ꓓꓳ ꓖꓶˍ ꓕꓯ ꓪꓴꓽ ꓓꓲ ꓗꓪ ꓡꓳꓸ ꓓꓲ ꓟꓽ ꓒꓬꓱꓼ ꓡ ꓝꓲ ꓐꓰ ꓐꓯ ꓔ ꓡꓳ꓿ ꓥ ꓝꓲ ꓬꓰˍ ꓟ ꓝꓲ ꓠꓬ ꓤꓲꓽ ꓜꓲꓽ ꓫꓵꓹ ꓐꓰ ꓗꓴꓸ ꓜꓲꓽ ꓙꓳˍ ꓟ ꓠꓻ ꓐꓴ ꓔꓯ ꓗꓽ ꓕꓸ ꓐ ꓡ ꓟ ꓢꓯꓼ ꓙꓳˍ ꓟ ꓥ ꓢꓲ ꓪꓴꓽ ꓓꓲ ꓐꓰ ꓤꓲꓽ ꓜꓲꓽ ꓫꓵꓹ ꓚꓱꓹ ꓗꓪ ꓡꓳꓸ ꓓꓲ ꓙꓳˍ ꓕꓯ ꓡꓳꓸ ꓓꓲ ꓔꓯ ꓣꓳ ꓡꓰ ꓝꓲ ꓢꓲ ꓠꓱ ꓫꓳꓸ ꓟꓸ ꓗꓪ ꓓꓳ ꓙꓰ ꓝꓲˍ ꓡꓳ ꓐꓰˍ ꓟꓲ ꓢꓷ ꓪ ꓡꓳ꓿ ꓮ ꓟꓶ ꓗꓪ ꓠꓬ ꓬꓲ ꓝꓲ ꓗꓪ ꓡꓳꓸ ꓓꓲ ꓙꓳ ꓡꓰ ꓢꓴ ꓐꓴ ꓔꓯ ꓕꓲ ꓠꓽ ꓗꓪ ꓕꓲ ꓧꓪꓹ ꓥ ꓝꓲ ꓙꓽ ꓝꓲˍ ꓟ ꓔꓯ ꓠꓯꓸ ꓞꓲꓼ ꓟꓸ ꓒ ꓐꓴ ꓡꓰ ꓕꓵꓼ ꓪꓽ ꓖꓶ ꓔꓬ ꓡꓳ ꓐꓰ ꓐꓯ ꓡꓳ꓿ ꓠꓽ ꓑ ꓠꓬꓲ ꓩꓮꓲ-ꓐ ꓢꓯꓼ ꓮꓽ ꓟꓬꓹ ꓐꓲ ꓞꓹ ꓟ ꓥ ꓝꓲ ꓬꓰˍ ꓟ ꓝꓲ ꓔꓯ ꓕꓲ ꓠꓽ ꓗꓪ ꓕꓲ ꓗꓶꓸ ꓓꓳ ꓖꓶˍ ꓟ ꓗꓪ ꓐꓰ ꓟꓶ ꓤ ꓗꓷ ꓡꓰˍ ꓕꓯ ꓧꓪꓽ ꓗꓴꓸ ꓓꓵꓽ ꓗꓪ ꓬꓲ ꓞꓲ ꓐꓴ ꓜꓲꓻ ꓡꓰ ꓢꓲ ꓦꓯꓸ ꓡꓰ ꓚꓱꓺ ꓡꓰ ꓝꓲ ꓐ ꓡ ꓡꓳ ꓐꓰ ꓢꓷ ꓪ ꓡꓳ꓿ ꓠꓽ ꓑ ꓢ ꓜꓽ ꓧꓳꓽ ꓔ ꓟ ꓐꓴ ꓔꓯ ꓜꓲꓻ ꓖꓶ ꓐ ꓡ ꓢꓲ ꓬꓲ ꓐꓽ ꓗꓪ ꓓꓳ ꓙꓰ ꓟꓽ ꓐ ꓡ ꓢꓴ ꓐꓴ ꓐꓱ ꓶˍ ꓟꓲ ꓥ ꓝꓲ ꓒꓬꓱꓽ ꓬꓰ ꓔꓯ ꓓꓳ ꓖꓶˍ ꓠꓬ ꓓꓻ ꓡꓰˍ ꓡꓳ ꓐꓰ ꓐꓯ ꓔ ꓡꓳ꓿ ꓠꓽ ꓑ ꓡꓰ ꓚꓲ ꓛꓬ ꓦꓲ ꓟ ꓘꓴꓽ ꓗꓪ ꓬꓲ ꓚꓱꓹ ꓢꓯꓼ ꓮꓽ ꓟꓬꓹ ꓟꓳꓻˍ ꓕꓯ ꓥ ꓟꓲ ꓥ ꓜꓲ ꓒꓬꓱ ꓬꓰ ꓕꓲ ꓗꓶꓸ ꓔꓯ ꓠꓯꓼ ꓠꓯꓼ ꓦꓰꓽ ꓞꓲ ꓗꓪ ꓜꓻ ꓟꓽ ꓓꓵꓽˍ ꓕꓯ ꓓꓳ ꓖꓶ ꓠꓯꓹ ꓡꓳ ꓐꓰˍ ꓟꓲ ꓐꓯ ꓔ ꓡꓳ꓿ ꓠꓸ ꓑ ꓥꓪ ꓥ ꓟ ꓢꓶꓽ ꓬꓰˍ ꓟ ꓢꓶꓽ ꓠꓬ ꓬꓲ ꓛꓲ ꓢꓯꓼ ꓓꓵꓽˍ ꓟ ꓑꓶꓸ ꓓꓴ ꓢꓲ ꓛꓳ ꓠ ꓚꓳ ꓢꓴ ꓐꓴ ꓠꓬ ꓢꓪꓸ ꓢꓲ ꓜꓻ ꓔꓬ ꓪ ꓥ ꓟꓲ ꓥ ꓜꓲ ꓒꓬꓱ ꓬꓰ ꓔꓯ ꓓꓳꓻˍ ꓟ ꓗꓪ ꓐꓰ ꓦꓲ-ꓟꓳ-ꓖꓳ-ꓡꓳ-ꓐꓲ ꓐꓰ ꓲ-ꓢꓴ-ꓡꓲ ꓮꓽ ꓟꓬꓹ ꓓꓳ ꓡ ꓝꓲ ꓢꓲ ꓫꓵꓽ ꓘꓴꓽ ꓗꓪ ꓞꓻ ꓛꓲ ꓢꓯꓼ ꓞꓹ ꓞꓹ ꓟꓽ ꓟꓳꓻ ꓓꓰ ꓡ ꓠ ꓗꓽ ꓕ ꓖꓶˍ ꓡꓳ꓿ ꓢꓲ ꓛꓳ ꓠ ꓒꓬꓱꓼ ꓔꓬ ꓢꓴ ꓦꓲ ꓟ ꓗꓪ ꓬꓲ ꓑ ꓒꓬꓱꓼ ꓔꓬ ꓢꓴ ꓐꓴ ꓦꓲ ꓟ ꓠ ꓢꓴ ꓐꓴ ꓠꓬ ꓥ ꓜꓲ ꓔꓯ ꓟꓯꓸ ꓞꓲꓼ ꓕꓲ ꓫꓵꓽˍ ꓡꓰ ꓓꓴ ꓖꓶˍ ꓕꓯ ꓠꓬ ꓥ ꓜꓲ ꓬꓲ ꓘꓴꓽ ꓗꓪ ꓟꓽ ꓟꓳꓽ ꓟ ꓡꓯꓸ ꓟ ꓬꓲ ꓗꓳ ꓑꓲ ꓗꓳꓸ ꓚꓬꓸ ꓔ ꓔꓯ ꓜꓲ ꓖꓶ ꓢꓲ ꓬꓲ ꓪꓴꓽ ꓤꓲ 25 ꓟꓲ-ꓡꓲ-ꓖ-ꓣꓷ ꓟꓽ ꓥ ꓠꓬ ꓣꓳ ꓜꓽ ꓜꓽ ꓔꓬ ꓟ ꓜꓽ ꓬꓲ ꓖꓴ ꓢ ꓜꓴ ꓖꓴ ꓔꓯ ꓠꓱꓸ ꓐꓯꓼ ꓮꓸ ꓫꓵˍ ꓟꓲ ꓟꓽ ꓗꓷ ꓗꓷ 20 ꓠꓬꓲ ꓓꓴ ꓖꓶ ꓐ ꓡ ꓡꓳ ꓐꓰ ꓢꓲ ꓪꓽ ꓡꓳ꓿ ꓞꓳ ꓤ ꓕꓲ ꓐꓱ ꓐꓱ ꓶ ꓠꓬ ꓥ ꓜꓲ ꓪꓴꓽ ꓬꓰ ꓓꓳ ꓫꓸ ꓕꓯ ꓠꓽ ꓞꓹ ꓛꓲ ꓮꓸ ꓔꓲꓸ ꓤ ꓧꓳꓽ ꓗꓷ ꓢꓲ ꓓꓳ ꓐ ꓡ ꓡꓳ꓿ ꓢꓲ ꓛꓳ ꓠ ꓙꓳ ꓢꓴ ꓠꓬ ꓞꓹ ꓛꓲ ꓞꓹ ꓐꓳ ꓑꓬ ꓟꓽ ꓧꓳꓽ ꓧꓳꓽ ꓓꓳ ꓠꓯꓹ ꓟ ꓥ ꓡꓳ꓿ ꓥ ꓜꓲ ꓔꓯ ꓬꓰ ꓟ ꓜꓲ ꓔꓯ ꓑꓯꓸ ꓜꓽ ꓟ ꓫꓳꓽ ꓜꓽ ꓟ ꓒꓬꓱ ꓬꓰ ꓫꓬꓻ ꓢꓲ ꓓꓳꓻˍ ꓟ ꓚꓸ ꓜꓽ ꓟ ꓑꓶꓸ ꓓꓴ ꓧꓪ ꓗꓴꓸ ꓓꓵꓽ ꓗꓪ ꓮ ꓡꓲ ꓫꓵꓽ ꓟꓽ ꓜꓲ ꓓꓴ ꓔꓯ ꓥ ꓟꓲ ꓟꓽ ꓒꓬꓱꓼ ꓡ ꓝꓲ ꓟ ꓜꓽ ꓓꓴ ꓥ ꓟ ꓑꓶꓸ ꓓꓴ ꓧꓪ ꓗꓴꓸ ꓓꓵꓽ ꓢꓯꓼ ꓐꓱ ꓶ ꓥ ꓟꓲ ꓧꓪ ꓗꓴꓸ ꓓꓵꓽ ꓔꓬ ꓢ ꓓꓴ ꓐꓱ ꓶ ꓥ ꓟꓲ ꓜꓲ ꓖꓴ ꓜꓳ ꓝꓲˍ ꓟ ꓑꓶꓸ ꓓꓴ ꓥ ꓜꓲ ꓬꓰ ꓟ ꓜꓲ ꓔꓯ ꓧꓪ ꓗꓴꓸ ꓓꓵꓽ ꓐꓱ ꓶ ꓣꓱꓽ ꓙꓰ ꓡꓯ ꓐꓰ ꓐꓯ ꓖꓶ ꓠꓲꓹ ꓫꓵˍ ꓡꓳ꓿ ꓧꓪ ꓗꓴꓸ ꓓꓵꓽ ꓐꓱ ꓶ ꓜꓲ ꓖꓴ ꓙꓳˍ ꓟ ꓙꓽ ꓫꓵ ꓙꓽ ꓙꓲ ꓚꓴ ꓗꓪ ꓐꓰ ꓮꓽ ꓟꓶ ꓐꓯ ꓟꓴ ꓖꓶ ꓩꓴ ꓡ ꓗꓷ ꓟ ꓥ ꓟ ꓜꓲ ꓬꓰ ꓟ ꓜꓲ ꓜꓲ ꓖꓴ ꓙꓳˍ ꓟ ꓚꓴ ꓠꓬ ꓔꓶ ꓫꓵꓽ ꓔꓶ ꓙꓰ ꓔꓶˍ ꓟ ꓚꓴ ꓔꓯ ꓟꓳꓼ ꓢꓲ ꓫꓵꓽ ꓢꓷꓸ ꓙꓰ ꓐꓰ ꓙꓽ ꓓꓴ ꓙꓽ ꓙꓰ ꓜꓲ ꓖꓴ ꓙꓳˍ ꓟ ꓚꓴ ꓔꓯ ꓐꓳ ꓔ ꓢꓴ ꓕꓳ ꓶ ꓐꓳ ꓒ ꓟꓲ ꓪꓴꓸ ꓕꓲ ꓡꓰ ꓐꓳ ꓔ ꓟ ꓕꓳ ꓶ ꓗꓪ ꓐꓰ ꓕꓲ ꓚ ꓐꓯ ꓟꓴ ꓖꓶ ꓩꓴ ꓡ ꓗꓷ ꓟ ꓥ ꓡꓳ꓿ ꓠ ꓠꓹ ꓢꓯꓼ ꓖꓶ ꓔꓬ ꓢꓴ ꓮꓽ ꓙꓵ ꓔꓯ ꓮꓽ ꓘꓶꓸ ꓫꓸ ꓟꓳ ꓪ꓿